RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ ꓠꓬꓲꓸ ꓠꓬꓲ ꓝꓮꓲ ꓕꓲ ꓧꓪ ꓘꓴ ꓜꓲ ꓞꓳ ꓚ ꓟꓲꓽ ꓗꓪ ꓐꓰ ꓢꓲ ꓒꓽ ꓬꓰ-ꓢꓴ ꓙꓲ-ꓢꓴ ꓡꓰ ꓔꓶ ꓔ ꓟ ꓗ-ꓔꓳ-ꓡꓲ ꓘꓴ ꓜꓲ ꓞꓳ ꓔꓯ ꓲ-ꓖ-ꓡꓯ ꓗꓴꓷꓼ ꓗꓪ ꓒꓳꓹ ꓔꓴˍ ꓟ ꓚꓱꓹ ꓥ ꓡꓳ꓿ ꓢꓲ ꓒꓽ ꓬꓰ-ꓢꓴ ꓙꓲ-ꓢꓴ ꓡꓰ ꓔꓶ ꓔ ꓟ ꓗ-ꓔꓳ-ꓡꓲ ꓘꓴ ꓜꓲ ꓞꓳˍ ꓐꓰ ꓲ-ꓖ-ꓡꓯ ꓗꓴꓷꓼ ꓔꓯ ꓙꓵꓽ ꓢꓴ ꓪꓸ ꓔꓲ ꓦꓯ-ꓠꓷ-ꓣꓲ ꓦꓲ ꓠꓬꓲꓽ ꓗꓴꓸ ꓚ ꓗꓪ ꓫꓵꓽ ꓪꓴꓽ ꓟꓬꓹ ꓛꓲ ꓒꓬꓱꓼ ꓡꓰˍ ꓟ ꓥ ꓡꓳ꓿ ꓪꓸ ꓔꓲ ꓦꓯ-ꓠꓷ-ꓣꓲ ꓦꓲ ꓠꓬ ꓲ-ꓖ-ꓡꓯ ꓗꓴꓷꓼ ꓔꓯ 1509 ꓘꓳꓼˍ ꓐꓰ 1547 ꓘꓳꓼ ꓗꓪ ꓛꓲ ꓙꓵꓽ ꓢꓴ ꓪꓸ ꓔꓲ ꓥ ꓡꓳ꓿ ꓪꓸ ꓔꓲ ꓦꓯ-ꓠꓷ-ꓣꓲ ꓠꓬ ꓬꓲ ꓕꓯ ꓜꓶꓻ ꓡꓱꓸꓼ ꓛꓳꓼ ꓧꓪꓹ ꓡꓯꓼ ꓒꓯꓹ ꓝꓸ ꓢꓴ ꓪꓸ ꓔꓲ ꓕꓲ ꓪꓽˍ ꓟꓲ ꓥ ꓡꓳ꓿ ꓖꓳ ꓡꓱ ꓥ ꓟ ꓪꓴꓸ ꓠꓬꓲ ꓪꓸ ꓔꓲ ꓦꓯ-ꓠꓷ-ꓣꓲ ꓠꓬ ꓬꓲ ꓢꓯꓸ ꓔꓬ ꓟ ꓕꓯ ꓜꓶꓻ ꓡꓱꓸꓼ ꓛꓳꓼ ꓧꓪꓹ ꓡꓯꓼ ꓒꓯꓹ ꓝꓸ ꓗꓷˍ ꓟ ꓪꓴꓸ ꓠꓬꓲ ꓲ-ꓖ-ꓡꓲ-ꓗ ꓐꓯˍ ꓟ ꓘꓴ ꓜꓲ ꓞꓳ ꓓꓳ ꓡ ꓟ ꓥ ꓡꓳ꓿ ꓓꓽ ꓪꓴꓸ ꓕꓯ ꓪꓸ ꓔꓲ ꓦꓯ-ꓠꓷ-ꓣꓲ ꓠꓬ ꓢꓲ ꓒꓽ ꓬꓰ-ꓢꓴ ꓙꓲ-ꓢꓴ ꓡꓰ ꓔꓶ ꓔ ꓟ ꓗ-ꓔꓳ-ꓡꓲ ꓘꓴ ꓜꓲ ꓞꓳ ꓔꓯ ꓦ ꓡꓱ ꓢꓴ ꓕꓲ ꓪꓽˍ ꓟꓲ ꓥ ꓡꓳ꓿ ꓦ ꓕꓲ ꓒꓳꓹ ꓗꓪ ꓟꓬꓹ ꓙꓵ ꓢꓯꓼ ꓕꓴ ꓢꓴ ꓪꓸ ꓔꓲ ꓕꓲ ꓪꓽˍ ꓟꓲ ꓥ ꓡꓳ꓿ ꓪꓸ ꓔꓲ ꓦꓯ-ꓠꓷ-ꓣꓲ ꓠꓬ ꓪꓸ ꓔꓲ ꓕꓲ ꓪꓽ ꓒꓬꓱꓼ ꓡ ꓕꓯ ꓬꓲ ꓠꓯꓸ ꓗꓪ ꓔꓳꓹ ꓜꓳꓽˍ ꓟ ꓫꓵꓽ ꓪꓴ ꓠꓬ ꓪꓽ ꓘꓴ ꓦꓲ ꓗꓪ ꓡꓯꓼ ꓒꓯꓹ ꓝꓸ ꓗꓷˍ ꓟ ꓫꓵꓽ ꓪꓴˍ ꓟꓲ ꓥ ꓡꓳ꓿ ꓪꓸ ꓔꓲ ꓦꓯ-ꓠꓷ-ꓣꓲ ꓬꓲ ꓮꓸ ꓬꓲꓼ ꓥ ꓟ ꓳ-ꓔ ꓠꓬ ꓢꓲ-ꓑꓲ ꓪꓸ ꓔꓲ ꓟ ꓥ ꓟ ꓗꓯ-ꓔ-ꓣꓲ ꓮꓽ ꓮ-ꓣ-ꓖꓳ ꓟꓲ ꓔ ꓟ ꓪꓸ ꓔꓲ ꓟ ꓐꓰ 1502 ꓘꓳꓼ ꓕꓯ ꓡꓯꓼ ꓒꓯꓹ ꓝꓸ ꓗꓷꓳ꓿ ꓡꓯꓼ ꓒꓯꓹ ꓝꓸ ꓗꓷ ꓗꓸ ꓠꓯꓸ ꓟꓽ ꓟꓶ ꓫꓸ ꓕꓯ ꓪꓸ ꓔꓲ ꓦꓯ-ꓠꓷ-ꓣꓲ ꓬꓲ ꓮꓸ ꓬꓲꓼ ꓠꓬ ꓟꓲ ꓠꓯ ꓗꓪ ꓐꓰ ꓧꓪꓽ ꓗꓳ ꓓꓰꓽ ꓡꓳꓹ ꓬꓳ꓿ ꓖꓳ ꓕꓯ ꓪꓸ ꓔꓲ ꓦꓯ-ꓠꓷ-ꓣꓲ ꓬꓲ ꓮꓸ ꓬꓲꓼ ꓠꓬ 15 ꓘꓳꓼ ꓓꓰꓽ ꓡꓳꓼˍ ꓢꓲꓽ ꓥ꓿ ꓢꓲ-ꓑꓲ ꓗꓴꓷꓼ ꓐꓰ ꓲ-ꓖ-ꓡꓯ ꓗꓴꓷꓼ ꓪꓽ ꓡꓯꓽ ꓧꓳ ꓫꓱꓹ ꓡꓯꓽ ꓧꓳ ꓠꓹ ꓟ ꓐꓱ ꓶ ꓗꓯ-ꓔ-ꓣꓲ ꓔꓯ ꓲ-ꓖ-ꓡꓯ ꓪꓸ ꓔꓲ ꓒ ꓐꓰ ꓡꓯꓼ ꓒꓯꓹ ꓝꓸ ꓖꓴ ꓜꓽ ꓗꓷ ꓟ ꓥ ꓡꓳ꓿ ꓪꓸ ꓔꓲ ꓦꓯ-ꓠꓷ-ꓣꓲ ꓬꓲ ꓮꓸ ꓬꓲꓼ ꓫꓵꓽ ꓗꓸ ꓠꓯ ꓗꓯ-ꓔ-ꓣꓲ ꓔꓯ ꓝꓮꓲ ꓕꓲ ꓧꓪꓹ ꓡꓯꓼ ꓒꓯꓹ ꓝꓸ ꓠꓹ ꓟ ꓐꓱ ꓶ ꓙꓬ ꓖꓶ ꓗꓷ ꓟ ꓥ ꓡꓳ꓿ ꓗ-ꓔꓳ-ꓡꓲ ꓘꓴ ꓜꓲ ꓞꓳ ꓔꓯ ꓧꓳꓽ ꓪꓴꓸ ꓟꓴ ꓔꓬ ꓟ ꓔꓲ ꓒ ꓪꓸ ꓔꓲ ꓠꓬ ꓕꓲ ꓦꓲ ꓡ ꓞꓳ ꓝꓴꓲˍ ꓟ ꓗꓪ ꓫꓵꓽ ꓤ ꓪꓳꓽ ꓤ ꓮꓸ ꓬꓲꓼ ꓠꓬꓲ ꓤ ꓙꓳˍ ꓟ ꓔꓯ ꓡꓯꓼ ꓒꓯꓹ ꓟꓽ ꓝꓸ ꓖꓶ ꓠꓹ ꓟ ꓐꓱ ꓶ ꓘꓯ ꓠꓯ ꓡꓳꓹ ꓗꓪ ꓛꓬꓼ ꓗꓷ ꓟ ꓥ ꓡꓳ꓿ ꓮꓸ ꓫꓵ ꓪꓴꓸ ꓠꓬꓲ ꓥ ꓐꓯ ꓠꓬ ꓪꓸ ꓔꓲ ꓦꓯ-ꓠꓷ-ꓣꓲ ꓐꓰ ꓗꓯ-ꓔ-ꓣꓲ ꓠꓬ ꓫꓵꓽ ꓤ ꓪꓳꓽ ꓤ ꓙꓳˍ ꓟ ꓪꓴꓸ ꓠꓬꓲ ꓥ ꓡꓳ꓿ ꓖꓳ ꓡꓱ ꓥ ꓟꓲ ꓲ-ꓖ-ꓡꓯ ꓪꓸ ꓔꓲ ꓠꓬ ꓔꓲ ꓒ ꓪꓸ ꓔꓲ ꓐꓯ ꓘꓶꓽ ꓔꓯ ꓟꓽ ꓠ ꓡꓳꓹ ꓟ ꓪꓴꓸ ꓠꓬꓲ ꓦꓯ-ꓠꓷ-ꓣꓲ ꓬꓲ ꓮꓸ ꓬꓲꓼ ꓫꓵꓽ ꓖꓶ ꓗꓸ ꓠꓯ ꓕꓲ ꓘꓳꓼ ꓡꓳꓼ ꓬꓰ ꓕꓯ ꓬꓲ ꓠꓬꓲ ꓤ ꓥ ꓟ ꓦꓯ-ꓠꓷ-ꓣꓲ ꓐꓰ ꓗꓯ-ꓔ-ꓣꓲ ꓔꓯ ꓡꓯꓼ ꓒꓯꓹ ꓝꓸ ꓖꓶ ꓗꓷ ꓟ ꓥ ꓡꓳ꓿ ꓦꓯ-ꓠꓷ-ꓣꓲ ꓠꓬ ꓞꓲ ꓮꓽ ꓟꓬꓹ ꓣꓳˍ ꓥ ꓟꓲ ꓡꓯꓼ ꓒꓯꓹ ꓝꓸ ꓖꓶ ꓗꓷ ꓟ ꓥ ꓡꓳ꓿ ꓝꓮꓲ ꓪꓸ ꓔꓲ ꓦꓯ-ꓠꓷ- ꓦꓲ-ꓠ-ꓣꓲ ꓐꓰ ꓗꓯ-ꓓ-ꓣꓲ ꓡꓯꓼ ꓒꓯꓹ ꓝꓸ ꓗꓷ ꓗꓸ ꓠꓯ ꓪꓸ ꓔꓲ ꓦꓲ-ꓠ-ꓣꓲ ꓠꓬ 1500 ꓗꓴ ꓘꓳꓼ ꓕꓯ ꓪꓸ ꓔꓲ ꓕꓲ ꓪꓽ ꓒꓬꓱꓼ ꓡ ꓟ ꓥ ꓡꓳ꓿ ꓖꓳ ꓗꓸ ꓠꓯ ꓗꓯ-ꓓ-ꓣꓲ ꓐꓰ ꓪꓸ ꓔꓲ ꓦꓲ-ꓠ-ꓣꓲ ꓠꓬ ꓤ ꓟꓶ ꓮꓸ ꓟꓲꓽ ꓕꓲ ꓪꓽ ꓥ ꓟꓲ ꓘꓳ ꓣꓴ ꓟꓶ ꓡꓰ ꓪ꓿ ꓪꓸ ꓔꓲ ꓦꓲ-ꓠ-ꓣꓲ ꓦꓲ ꓠꓬ ꓬꓲ ꓓꓴꓽ ꓙꓽ ꓔ ꓪ ꓡꓰ ꓗꓯ-ꓓ-ꓣꓲ ꓡꓰ ꓤ ꓑꓸ ꓤ ꓫꓱꓽ ꓟꓽ ꓟꓳꓻ ꓖꓶ ꓡ ꓟ ꓟꓽ ꓦꓵ ꓖꓶ ꓡ ꓟ ꓪꓴꓸ ꓠꓬꓲ ꓪꓸ ꓔꓲ ꓙꓵꓽ ꓪ ꓔꓯ ꓘꓳ ꓣꓴ ꓟꓶ ꓠꓹ ꓟ ꓐꓱ ꓶ ꓤ ꓑꓸ ꓤ ꓪ ꓠꓹ ꓟ ꓐꓱ ꓶ 1525 ꓘꓳꓼ ꓕꓯ ꓮꓽ ꓠꓹ ꓟꓲ ꓔ ꓟ ꓕꓲ ꓪꓽ ꓗꓪ ꓐꓰ ꓝꓮꓲ ꓕꓲ ꓧꓪꓹ ꓡꓯꓼ ꓒꓯꓹ ꓝꓸ ꓗꓷ ꓪ꓿ ꓪꓸ ꓔꓲ ꓦꓲ-ꓠ-ꓣꓲ ꓠꓬ ꓝꓮꓲ ꓕꓲ ꓧꓪꓹ ꓡꓯꓼ ꓒꓯꓹ ꓝꓸ ꓗꓷ ꓟ ꓪꓴꓸ ꓠꓬꓲ ꓗ-ꓕꓳ-ꓡꓲ ꓘꓴ ꓣꓴ ꓔꓯ ꓧꓳꓽ ꓪꓴꓸ ꓟꓴ ꓔꓬ ꓟ ꓔꓲ ꓒ ꓪꓸ ꓔꓲ ꓠꓬ ꓔꓲ ꓦꓲ-ꓠ-ꓣꓲ ꓔꓯ ꓡꓯꓼ ꓒꓯꓹ ꓟꓽ ꓝꓸ ꓠꓹ ꓟ ꓐꓱ ꓶ ꓐꓯˍ ꓟ ꓥ ꓡꓳ꓿ ꓮꓸ ꓫꓵ ꓪꓴꓸ ꓠꓬꓲ ꓥ ꓐꓯ ꓠꓬ ꓑ ꓬꓰ-ꓢꓴ ꓙꓲ-ꓢꓴ ꓡꓰ ꓔꓶ ꓔ ꓟ ꓗ-ꓕꓳ-ꓡꓲ ꓘꓴ ꓣꓴ ꓘꓴꓽ ꓗꓪ ꓔꓬ ꓟ ꓙꓲ-ꓢꓴ ꓢꓲ ꓤ ꓐꓴ ꓠꓬ ꓕꓲ ꓧꓪꓹ ꓓꓰꓽ ꓡꓯꓼ ꓒꓯꓹ ꓝꓸ ꓢꓲ ꓟꓲ ꓠꓯ ꓧꓪꓽ ꓗꓳ ꓓꓱꓽ ꓡꓳꓹ ꓬꓲ ꓗꓪ ꓛꓲ ꓢꓯꓸ ꓔꓯ ꓠꓹ ꓟ ꓐꓱ ꓶ ꓥ ꓡꓳ꓿ ꓖꓳ ꓡꓱ ꓥ ꓟ ꓪꓴꓸ ꓠꓬꓲ ꓔꓲ ꓒ ꓪꓸ ꓔꓲ ꓠꓬ ꓪꓸ ꓔꓲ ꓦꓲ-ꓠ-ꓣꓲ ꓡꓰ ꓡꓯꓼ ꓒꓯꓹ ꓝꓸ ꓗꓷ ꓟ ꓠꓬꓲ ꓧꓪꓸ ꓕꓲ ꓧꓪꓹ ꓪꓸ ꓔꓲ ꓦꓲ-ꓠ-ꓣꓲ ꓡꓰ ꓡꓯꓼ ꓒꓯꓹ ꓝꓸ ꓗꓷ ꓟ ꓔꓯ ꓔꓲ ꓒ ꓪꓸ ꓔꓲ ꓠꓬ ꓟꓽ ꓘꓳ ꓣꓴ ꓟꓽ ꓠꓲꓹ ꓒꓴˍ ꓟ ꓥ ꓡꓳ꓿ ꓪꓸ ꓔꓲ ꓦꓲ-ꓠ-ꓣꓲ ꓠꓬ ꓡꓯꓼ ꓒꓯꓹ ꓝꓸ ꓟꓶ ꓠꓹ ꓟ ꓐꓱ ꓶ ꓔꓲ ꓒ ꓪꓸ ꓔꓲ ꓔꓯ ꓮꓽ ꓟꓬꓹ ꓓꓰꓽˍ ꓥ ꓟꓲ ꓔꓲ ꓒ ꓪꓸ ꓔꓲ ꓠꓬ ꓟꓽ ꓘꓳ ꓣꓴ꓿ ꓮꓸ ꓫꓵ ꓪꓴꓸ ꓠꓬꓲ ꓥ ꓐꓯ ꓠꓬ ꓢꓲ ꓒꓽ ꓬꓰ-ꓢꓴ ꓙꓲ-ꓢꓴ ꓡꓰ ꓐꓯ ꓔ ꓟ ꓢꓲꓽ ꓫꓬ ꓕꓳ ꓶ ꓗꓪ ꓪꓴ-ꓢ ꓡꓰ ꓝꓱꓺ ꓔ ꓟ ꓔꓯ ꓡꓽ ꓞꓳ ꓡꓰ ꓕꓽ ꓧꓹ ꓡꓰ ꓝꓲ ꓐꓯˍ ꓟ ꓢꓲꓽ ꓫꓬ ꓕꓳ ꓶ ꓗꓪ ꓐꓯ ꓔ ꓟ ꓐꓯ ꓒꓯꓹ ꓘꓶꓽˍ ꓡꓰ ꓐꓰ ꓪꓴ-ꓢ ꓟꓲꓽ ꓙꓬ ꓡꓽ ꓞꓳ ꓟꓲꓽ ꓙꓬ ꓗꓪ ꓝꓱꓺ ꓔ ꓟ ꓔꓯ ꓮꓽ ꓟ ꓥ ꓟꓲ ꓦ ꓟꓽ ꓓ ꓟ ꓪꓴꓸ ꓠꓬꓲ ꓥ ꓡꓳ꓿ ꓪꓸ ꓔꓲ ꓦꓲ-ꓠ-ꓣꓲ ꓠꓬ ꓲ-ꓖ-ꓡ ꓗꓴꓷꓼ ꓔꓯ ꓙꓵꓽ ꓔꓬ ꓟ ꓕꓲ ꓙꓵꓹ ꓗꓪ ꓗꓴꓷꓼ ꓙꓵꓽ ꓚꓱꓹˍ ꓐꓰ ꓙꓵꓻ ꓠꓲꓹ ꓕꓲ ꓒꓳꓹ ꓙ ꓡꓯꓽ ꓧꓪ ꓟ ꓚꓱꓹ ꓗꓪ ꓮꓽ ꓟꓬꓹ ꓛꓲ ꓬꓰ ꓟꓽ ꓐ ꓡ ꓟ ꓔꓯ ꓡꓳꓸ ꓟꓳꓻ ꓓꓻ ꓟ ꓥ ꓡꓳ꓿ ꓪꓸ ꓔꓲ ꓦꓲ-ꓠ-ꓣꓲ ꓠꓬ ꓬꓲ ꓦꓲ ꓢꓲ ꓟ ꓔꓬ ꓥ ꓟꓲ ꓝꓮꓲ ꓕꓲ ꓧꓪꓹ ꓡꓯꓼ ꓒꓯꓹ ꓝꓸ ꓠꓲꓹ ꓫꓵˍ ꓟ ꓪꓴꓸ ꓠꓬꓲ ꓡꓯꓼ ꓒꓯꓹ ꓝꓸ ꓟꓶ ꓠꓹ ꓟ ꓐꓱ ꓶ ꓔꓲ ꓒ ꓪꓸ ꓔꓲ ꓔꓯ ꓓꓰꓽˍ ꓥ ꓟꓲ ꓔꓲ ꓒ ꓪꓸ ꓔꓲ ꓠꓬ ꓟꓽ ꓘꓳ ꓣꓴˍ ꓟ ꓪꓴꓸ ꓠꓬꓲ ꓥ ꓡꓳ꓿ ꓖꓳ ꓡꓱ ꓥ ꓟ ꓪꓴꓸ ꓠꓬꓲ ꓪꓸ ꓔꓲ ꓦꓲ-ꓠ-ꓣꓲ ꓠꓬ 1534 ꓘꓳꓼ ꓕꓯ ꓲ-ꓖ-ꓡ ꓗꓴꓷꓼ ꓗꓪ ꓲ-ꓖ-ꓡꓲ-ꓗꓷ ꓘꓴ ꓜꓲ ꓞꓳ ꓬꓲ ꓫꓵꓼ ꓔꓶ ꓢꓲ ꓠꓬꓲ ꓪꓸ ꓔꓲ ꓦꓲ-ꓠ-ꓣꓲ ꓠꓬ ꓲ-ꓖ-ꓡꓲ-ꓗꓷ ꓘꓴ ꓜꓲ ꓞꓳ ꓗꓪ ꓪꓴꓸ ꓓꓴ ꓣꓱꓽ ꓢꓴ ꓧꓳꓽ ꓪꓴꓸ ꓟꓴ ꓢꓴ ꓕꓲ ꓪꓽˍ ꓐꓰ ꓐꓯ ꓑꓶ ꓗꓷ ꓟ ꓥ ꓡꓳ꓿ ꓖꓳ ꓡꓱ ꓥ ꓟ ꓪꓴꓸ ꓠꓬꓲ ꓲ-ꓖ-ꓡ ꓗꓴꓷꓼ ꓗꓪ ꓔꓬ ꓟ ꓗ-ꓕꓳ-ꓡꓲ ꓙꓵꓻ ꓚꓱꓹ ꓔꓯ ꓘꓳ ꓣꓴ ꓢꓴ ꓙꓲ-ꓢꓴ ꓢꓲ ꓤ ꓐꓴ ꓠꓬ ꓪꓸ ꓔꓲ ꓡꓰ ꓐꓯ ꓑꓶ ꓗꓷ ꓟ ꓔꓯ ꓒꓳꓹ ꓬꓲ ꓫꓵꓼ ꓔꓶ ꓗꓷ ꓟ ꓔꓯ ꓟꓽ ꓠꓲꓹ ꓫꓵ ꓟꓽ ꓘꓳ ꓣꓴˍ ꓟ ꓥ ꓡꓳ꓿ ꓖꓳ ꓡꓱ ꓥ ꓟꓲ ꓲ-ꓖ-ꓡ ꓗꓴꓷꓼ ꓗꓪ ꓔꓬ ꓟ ꓢꓲ ꓒꓽ ꓬꓰ-ꓢꓴ ꓡꓰ ꓔꓶ ꓔ ꓟ ꓗ-ꓕꓳ-ꓡꓲ ꓘꓴ ꓢꓳ ꓘꓴꓽ ꓗꓪ ꓔꓬ ꓟ ꓙꓲ-ꓢꓴ ꓢꓲ ꓤ ꓐꓴ ꓔꓯ ꓲ-ꓖ-ꓡꓲ-ꓗꓷ ꓘꓴ ꓢꓳ ꓘꓴꓽ ꓗꓪ ꓓꓴꓽ ꓡꓰ ꓠꓹ ꓟ ꓐꓬꓱꓽ ꓪꓸ ꓔꓲ ꓦꓲ-ꓠ-ꓣꓲ ꓠꓬ ꓮꓽ ꓟꓬꓹ ꓛꓲ ꓫꓸ ꓟꓴ ꓫꓸ ꓛꓲ ꓬꓰ ꓢꓲ ꓓꓴꓽ ꓝꓲˍ ꓟ ꓥ ꓡꓳ꓿ ꓖꓳ ꓡꓱ ꓥ ꓟ ꓪꓴꓸ ꓠꓬꓲ ꓪꓴ-ꓢ ꓟꓲꓽ ꓬꓰ ꓢꓴ ꓢꓴˍ ꓐꓰ ꓙꓲ-ꓢꓴ ꓢꓲ ꓤ ꓕꓯ ꓐꓱ ꓠꓬ ꓲ-ꓖ-ꓡꓲ-ꓗꓷ ꓙꓲ-ꓠꓲ ꓚꓱꓹ ꓔꓯ ꓟꓽ ꓠꓲꓹ ꓫꓵ ꓟꓽ ꓘꓳ ꓣꓴ ꓠꓲꓹ ꓫꓵˍ ꓟ ꓪꓴꓸ ꓠꓬꓲ ꓗꓪꓽ ꓬꓲ ꓐꓽ ꓗꓪ ꓔꓳ ꓡꓰˍ ꓟ ꓥ ꓡꓳ꓿ ꓕꓱ ꓟ ꓠꓬ ꓘꓴ ꓜꓲ ꓞꓳ ꓚ ꓟꓲꓽ ꓗꓪ ꓐꓰ ꓪꓸ ꓔꓲ ꓦꓲ-ꓠꓷ-ꓣꓲ ꓦꓲ ꓠꓬ ꓢꓲ ꓒꓽ ꓬꓰ-ꓢꓴ ꓙꓲ-ꓢꓴ ꓡꓰ ꓔꓶ ꓔ ꓟ ꓗ-ꓕꓳ-ꓡꓲ ꓘꓴ ꓜꓲ ꓞꓳ ꓗꓴ ꓗꓪ ꓐꓰ ꓦ ꓡꓰ ꓢꓲ ꓠꓬꓲ ꓲ-ꓖ-ꓡꓲ-ꓗꓷ ꓘꓴ ꓜꓲ ꓞꓳ ꓬꓲ ꓫꓵꓼ ꓔꓶ ꓗꓹ ꓟ ꓚꓱꓹ ꓥ ꓡꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓫꓸ ꓟꓳ ꓪ꓿